ꓕꓲ ꓧꓪꓹ ꓙꓳˍ ꓕꓯ ꓲ ꓤ ꓬꓯꓼ ꓬꓲꓼ ꓠꓬꓲꓽ ꓫꓵꓸ ꓕꓱ ꓡꓰ ꓙꓳˍ ꓡꓳ꓿ ꓬꓯꓼ ꓬꓲꓼ ꓠꓬ ꓪꓴ-ꓢ ꓟꓬꓱꓽ ꓟꓯꓻ ꓢꓴ ꓔꓲ ꓒ꓾ ꓔꓲ ꓒ ꓐꓯˍ ꓟ ꓠꓬ ꓪꓴ-ꓢ ꓐꓱ ꓶ ꓕꓲ ꓞꓲꓼ ꓡꓱꓸꓼ ꓦꓲ ꓢꓲ ꓟ ꓟꓽ ꓣꓳ ꓣꓳ ꓪꓴ-ꓢ ꓔꓯ ꓔꓲ ꓢꓷꓸ ꓪꓴ-ꓢ ꓟꓬꓱꓽ ꓬꓰˍ ꓟ ꓔꓯ ꓐꓯ ꓠꓲꓹ ꓫꓵˍ ꓟ ꓥ ꓪ꓿ ꓖꓳ ꓡꓱ ꓕꓲ ꓞꓲꓼ ꓡꓱꓸꓼ ꓪꓴ-ꓢ ꓔꓯ ꓔꓲ ꓖꓶ ꓢꓲ ꓠꓲ ꓮꓽ ꓘꓶꓸ ꓢꓯꓼ ꓕꓵꓼ ꓢꓲ ꓔꓱꓹ ꓔꓱꓹꓼ ꓐꓰ ꓬꓲ ꓠꓬ ꓪꓴ-ꓢ ꓟꓬꓱꓽ ꓟꓯꓼˍ ꓡꓳ꓿ ꓬꓲ ꓠꓬꓲ ꓤ ꓠꓬ ꓦꓲ ꓕꓴꓽ ꓗꓪ ꓕꓴꓽ ꓢꓲ ꓦꓲ ꓢꓲ ꓟ ꓣꓳ ꓢꓲ ꓠꓲ ꓟꓲ ꓠꓯ ꓗꓪ ꓮꓽ ꓘꓶꓸ ꓢꓯꓼ ꓕꓵꓼ ꓢꓲ ꓔꓬ ꓟ ꓥ ꓡꓳ꓿ ꓖꓳ ꓡꓱ ꓢꓲ ꓠꓬꓲ ꓠꓬꓲꓽ ꓫꓵꓸ ꓕꓽ ꓡꓰ ꓠꓬ ꓦꓬꓼ ꓠꓬꓲ ꓖꓳ ꓡꓱ ꓢꓲ ꓟꓽ ꓠꓬꓹ ꓡꓰ ꓢꓲ ꓠꓲ ꓟꓴꓽ ꓗꓪ ꓗꓸ ꓘꓶꓽ ꓗꓪ ꓛꓲꓳ꓿ ꓝꓲ ꓓꓴ ꓒꓲ-ꓕꓱ ꓡꓰ ꓬꓯꓼ ꓬꓲꓼ ꓔꓯ ꓡꓰ ꓐꓯ ꓥ ꓐꓯ ꓠꓬ ꓠꓴ ꓔꓯ ꓠꓬ ꓔꓲ ꓔꓴ ꓢꓯꓹ ꓖꓶ ꓔ ꓟ ꓡꓰ ꓐꓰ ꓕꓲ ꓡꓰ ꓠꓴ ꓟꓬꓱꓽ ꓔꓲ ꓔꓴ ꓢꓯꓹ ꓒꓵꓽ ꓬꓰ ꓐꓷ꓿ ꓖꓳ ꓟ ꓪꓴꓸ ꓠꓬꓲ ꓠꓲ ꓟꓴꓽ ꓗꓪ ꓗꓪ ꓓꓵꓽ ꓙꓰ ꓐꓰ ꓕꓱ ꓡꓱ ꓐꓯˍ ꓡꓳ꓿ ꓖꓳ ꓡꓱ ꓢꓲ ꓠꓬꓲ ꓬꓲ ꓠꓬꓲ ꓤ ꓔꓯ ꓕꓲ ꓧꓪꓹ ꓮ ꓠꓴ ꓔꓯ ꓠꓬ ꓥꓪꓽ ꓞꓲ ꓢꓯꓹ ꓖꓶ ꓔ ꓡꓳ꓿ ꓥꓪꓽ ꓞꓲ ꓢꓯꓹ ꓒꓵꓽ ꓠ ꓠꓴ ꓟꓬꓱꓽ ꓬꓰ ꓐꓷ꓿ ꓠꓴ ꓥ ꓟꓲ ꓟꓴꓽ ꓗꓪ ꓗꓪ ꓓꓵꓽ ꓙꓰ ꓐꓯˍ ꓕꓯ ꓬꓲ ꓬꓲꓼ ꓠꓬ ꓮ ꓡꓲ ꓐꓯ ꓥ ꓐꓯ ꓠꓬ ꓮ ꓥꓪ ꓠꓴ ꓤ ꓐꓰ ꓥꓪ ꓔꓲ ꓔꓶꓹ ꓔꓬ ꓝꓲ ꓡ ꓥ ꓕꓱ ꓟ ꓠꓬ ꓟꓽ ꓜꓳꓽ ꓟꓽ ꓔꓱꓹ ꓐꓰ ꓕꓱ ꓡꓱ ꓐꓯˍ ꓡꓳ꓿ ꓖꓳ ꓕꓯ ꓝꓲ ꓓꓴ ꓒꓲ-ꓕꓱ ꓡꓰ ꓮ ꓡꓲ ꓐꓯˍ ꓥ ꓐꓯ ꓠꓬ ꓬꓲ ꓔꓯ ꓠꓬ ꓥꓪꓽ ꓞꓲ ꓖꓶ ꓔ ꓟ ꓡꓰ ꓐꓰ ꓕꓲ ꓡꓰ ꓬꓲ ꓠꓬ ꓥꓪꓽ ꓞꓲ ꓬꓰ ꓗꓷꓳ꓿ ꓠꓴ ꓔꓯ ꓠꓬ ꓔꓲ ꓔꓴ ꓖꓶ ꓔ ꓟ ꓡꓰ ꓐꓰ ꓕꓲ ꓡꓰ ꓕꓲ ꓔꓴ ꓬꓰˍ ꓡꓳ꓿ ꓖꓳ ꓟ ꓪꓴꓸ ꓠꓬꓲ ꓠꓲ ꓬꓰ-ꓢꓴ ꓮꓽ ꓙꓵ ꓠꓬ ꓟꓴꓽ ꓗꓪ ꓗꓪ ꓓꓵꓽ ꓪ ꓓꓻ ꓥꓳ ꓐꓰ ꓕꓱ ꓡꓱ ꓝꓲ ꓓꓴ ꓒꓲ-ꓕꓱ ꓡꓰ ꓕꓱ ꓡꓱ ꓐꓯˍ ꓡꓳ꓿ ꓠꓬꓲꓸ ꓠꓬꓲ ꓢꓲꓽ ꓫꓬ ꓕꓶꓽ ꓗꓪ ꓟ-ꓕꓲ-ꓕꓷ 25 ꓕꓱ 14 ꓝꓲꓸˍ ꓐꓰ 30 ꓝꓲꓸ ꓗꓪ ꓛꓳꓽ ꓠꓬꓲ ꓠꓬ ꓕꓲ ꓧꓪꓹ ꓙꓳˍ ꓕꓯ ꓡꓳ ꓑ ꓢꓲꓽ ꓕꓯ ꓕꓲ ꓣꓳ ꓠꓬ ꓶꓼ ꓤ ꓟ ꓟꓵꓽ ꓗꓪ ꓓꓵꓽ ꓓꓴ ꓙꓰ ꓠꓹ ꓟ ꓬꓰˍ ꓕꓯ ꓬꓲ ꓛꓳ ꓑꓸ ꓐꓴ ꓔꓯ ꓕꓲ ꓣꓳ ꓔꓯ ꓠꓬ 5 ꓔ ꓡꓲ ꓔꓶ ꓖꓶ ꓔ꓾ ꓕꓲ ꓣꓳ ꓔꓯ ꓠꓬ 2 ꓔ ꓡꓲ ꓔꓶ ꓖꓶ ꓔ꓾ ꓕꓲ ꓣꓳ ꓔꓯ ꓠꓬ 1 ꓔ ꓡꓲ ꓔꓶ ꓖꓶ ꓔ ꓡꓳ꓿ ꓕꓱ ꓡꓱ ꓖꓶ ꓢꓲ ꓠꓲ ꓶꓼ ꓤ ꓟ ꓟꓵꓽ ꓗꓪ ꓙꓰꓳ꓿ ꓖꓳ ꓡꓱ ꓢꓲ ꓬꓲ ꓡꓽ ꓛꓲ ꓡ ꓠꓬ 5 ꓔ ꓡꓲ ꓖꓶ ꓔ ꓢꓴ ꓠꓬ ꓡ ꓢꓲ 5 ꓔ ꓡꓲ ꓬꓲ ꓐꓶꓹ ꓐꓵꓽ ꓡꓳ ꓐꓰ ꓕꓱ ꓡꓱ ꓐꓯ ꓠꓬ ꓬꓲ ꓢꓲ ꓒꓽ ꓡꓰ ꓮ ꓡꓲ ꓐꓯ ꓥ ꓐꓯ ꓠꓬ ꓙꓲˍ ꓟ ꓐꓰ ꓦ ꓡꓱ ꓐꓳˍ ꓟ ꓛꓳ ꓑꓸ ꓠꓴ ꓠꓬ ꓟꓬꓱꓽ ꓟꓽ ꓟꓬꓽ ꓟ ꓗꓪ ꓦ ꓡꓱ ꓐꓳˍ ꓡꓳ꓿ ꓥꓪ ꓠꓴ ꓔꓯ ꓮꓽ ꓟꓬꓹ ꓟ ꓙꓲꓽ ꓢꓲ ꓥꓴ꓿ ꓠꓴ ꓢꓲ ꓒꓽ ꓗꓸ ꓛꓲ ꓖꓴ ꓗꓪ ꓓꓵꓽ ꓡꓯ ꓐꓰ ꓕꓱ ꓡꓱ ꓐꓯˍ ꓡꓳ꓿ ꓖꓳ ꓟ ꓡꓰ ꓐꓰ ꓕꓲ ꓡꓰ 2 ꓔ ꓡꓲ ꓔꓶ ꓟꓶ ꓢꓴ ꓖꓳ ꓕꓲ ꓣꓳ ꓥ ꓟꓲ ꓖꓳ ꓟ ꓡꓰ ꓐꓰ ꓕꓲ ꓡꓰ ꓬꓲ ꓐꓵꓽ 2 ꓔ ꓡꓲ ꓔꓶ ꓓꓯꓹ ꓢꓲ ꓠꓲ ꓕꓱ ꓡꓱ ꓓꓵꓽ ꓡ ꓠꓬ ꓗꓸ ꓕꓯ ꓕꓲ ꓣꓳ ꓔꓯˍ ꓡꓰ ꓐꓰ ꓐꓯˍ ꓡꓳ꓿ ꓬꓲ ꓟꓶꓽ ꓗꓪ ꓕꓲ ꓔ ꓡꓰ ꓔꓶˍ ꓟꓶ ꓢꓴ ꓖꓳ ꓕꓲ ꓣꓳ ꓥ ꓟꓲ ꓡ ꓢꓲ ꓮ ꓡꓲ ꓐꓯˍ ꓥ ꓐꓯ ꓠꓬ ꓢꓲ ꓒꓽ ꓠꓴ ꓠꓽ ꓞꓳ ꓥꓶ ꓥ ꓢꓲ ꓟꓽ ꓫꓵꓸ ꓔ ꓟ ꓗꓪ ꓶꓼ ꓢꓲ ꓠꓬꓲ ꓟꓽ ꓓꓳꓽ ꓔ ꓟ ꓗꓪ ꓫꓸ ꓟ ꓥꓪ ꓢꓷꓸˍ ꓡꓳ꓿ ꓖꓳ ꓡꓱ ꓠꓬꓲ ꓥꓪ ꓠꓴ ꓔꓯ ꓙꓳ ꓢꓲ ꓙꓲ ꓢꓲ ꓠꓬꓲ ꓠꓴ ꓒꓴ ꓕꓲ ꓔ ꓡꓰ ꓔꓶ ꓟ ꓠꓬ ꓟꓲ ꓠꓯ ꓗꓪ ꓓꓵꓽ ꓔꓴ ꓔ ꓡꓳ꓿ ꓕꓱ ꓠꓴ ꓔꓯ ꓟ ꓓꓹ ꓢꓯꓼ ꓡꓳ ꓐꓰ ꓕꓱ ꓡꓱ ꓐꓯˍ ꓡꓳ꓿ ꓖꓳ ꓕꓯ ꓬꓲ ꓢꓲ ꓒꓽ ꓡꓰ ꓥꓶˍ ꓟ ꓐꓰ ꓐꓴˍ ꓟ ꓚꓳ ꓑꓸꓳ꓾ ꓥꓪ ꓠꓬ ꓟꓽ ꓫꓵꓸ ꓔ ꓟ ꓗꓪ ꓶꓼ ꓢꓲ ꓟꓽ ꓓꓳꓽ ꓔ ꓟ ꓗꓪ ꓥꓪ ꓫꓸ ꓟ ꓠꓴ ꓢꓷꓸˍ ꓡꓳ꓿ ꓖꓳ ꓡꓱ ꓠꓬꓲ ꓥꓪ ꓒꓴ ꓣꓴ ꓢꓲ ꓒꓴ ꓚꓳꓽ ꓦꓲ ꓗꓪ ꓩꓴ ꓔ ꓖꓶ ꓠꓯꓸ ꓡꓳ ꓫꓵꓽ ꓟꓽ ꓥ ꓡꓳ꓿ ꓖꓳ ꓡꓱ ꓢꓲ ꓥꓪ ꓬꓲꓼ ꓡ ꓕꓯ ꓠꓬ ꓒꓴ ꓬꓲ ꓗꓪ ꓬꓲ ꓐꓶꓹ ꓫꓸ ꓔꓯ ꓡꓲꓼ ꓡ ꓪꓸ ꓡꓳ ꓫꓵꓽ ꓥ ꓡꓳ ꓐꓰ ꓕꓱ ꓡꓱ ꓐꓯˍ ꓡꓳ꓿ ꓖꓳ ꓡꓱ ꓢꓲ ꓠꓲ ꓕꓲ ꓔ ꓡꓰ ꓔꓶ ꓮꓽ ꓓꓲꓽ ꓙꓳˍ ꓢꓴ ꓒꓴ ꓔꓯ ꓣꓳ ꓗꓷ ꓢꓲ 10 ꓔ ꓡꓰ ꓔꓶ ꓙꓳˍ ꓢꓴ ꓔꓯ ꓖꓶˍ ꓡꓳ ꓐꓰ ꓕꓱ ꓡꓱ ꓐꓯˍ ꓡꓳ꓿ ꓕꓱ ꓕꓲ ꓗꓳꓸ ꓗꓪ ꓣꓳ ꓛꓳꓽ ꓠꓬꓲ ꓠꓬ ꓪꓴ-ꓢ ꓡꓰ ꓖꓶ ꓔ ꓟ ꓣꓱꓽ ꓛꓰ꓾ ꓪꓴ-ꓢ ꓡꓰ ꓖꓶ ꓔ ꓟ ꓶꓼ ꓤ ꓫꓱꓹ ꓤ ꓠꓬ ꓕꓲ ꓣꓳˍ ꓐꓰ ꓕꓲ ꓣꓳ꓾ ꓙꓽ ꓜꓲꓼ ꓠꓲꓹ ꓠꓬ ꓕꓲ ꓣꓳˍ ꓐꓰ ꓕꓲ ꓣꓳ꓾ ꓢꓷꓸ ꓔ ꓟ ꓠꓬ ꓕꓲ ꓣꓳˍ ꓐꓰ ꓕꓲ ꓣꓳ ꓔꓯ ꓖꓶ ꓔ ꓟ ꓟꓽ ꓪꓽ ꓡꓯꓽ ꓘꓳ ꓟꓽ ꓫꓱꓹ ꓡꓯꓽ ꓘꓳ ꓐꓷ꓿ ꓥꓪ ꓔ ꓡꓰ ꓔꓶ꓾ ꓠꓬꓲꓽ ꓔ ꓡꓰ ꓔꓶ꓾ ꓕꓲ ꓔ ꓡꓰ ꓔꓶ ꓖꓶ ꓔ ꓟ ꓡꓰ ꓐꓰ ꓕꓲ ꓡꓰ ꓞꓳ ꓤ ꓕꓲ ꓣꓳˍ ꓐꓰ ꓕꓲ ꓣꓳ ꓔꓯ ꓖꓶ ꓔ ꓟ ꓟꓽ ꓪꓽ ꓐꓷ꓿ ꓖꓳ ꓡꓱ ꓥ ꓟꓲ ꓖꓶ ꓔ ꓟ ꓔꓯ ꓐꓵꓽ ꓡ ꓠ꓾ ꓟꓬꓽ ꓡ ꓠ꓾ ꓐꓶꓹ ꓡ ꓠ ꓣꓳ ꓢꓯꓼ ꓕꓵꓼˍ ꓠꓬ ꓚꓵ ꓚꓵ ꓪꓴ-ꓢ ꓣꓱꓽ ꓛꓰ ꓔꓯ ꓑꓯꓹ ꓟꓶ ꓡ ꓓꓴ ꓥꓳ꓿ ꓥꓪꓽ ꓔ ꓡꓰ ꓔꓶ꓾ ꓠꓬꓲꓽ ꓔ ꓡꓰ ꓔꓶ ꓖꓶ ꓔ ꓢꓴ ꓠꓬ ꓬꓲ ꓐꓵꓽ ꓐꓵꓽ ꓡ ꓠ ꓗꓪ ꓛꓲ ꓬꓰˍ ꓟ ꓑꓶꓸ ꓓꓴ ꓠꓲ ꓬꓲ ꓪꓽ ꓢꓲ ꓒꓽ ꓠꓬ ꓬꓲ ꓪꓽ ꓠꓬꓲꓽ ꓣꓳ ꓔꓯ ꓟꓬꓱꓽ ꓓꓽ ꓟ ꓖꓶˍ ꓟ ꓡꓰ ꓐꓰ ꓕꓲ ꓡꓰ ꓣꓳ ꓥ ꓟꓲ ꓪꓴ-ꓢ ꓡꓰ ꓖꓶ ꓔ ꓟ ꓔꓲ ꓢꓯꓸ ꓓꓰꓽ ꓥ꓾ ꓥ ꓠꓽ ꓠꓲ ꓫꓸ ꓔ ꓥ꓾ ꓥ ꓠꓽ ꓠꓲ ꓢꓷꓸ ꓠꓲꓹ ꓟꓽ ꓙꓳ꓾ ꓥꓪ ꓠꓽ ꓠꓲ ꓬꓲꓻ ꓟꓽ ꓐ ꓡ ꓐꓰ ꓕꓱ ꓡꓱ ꓟꓽ ꓓꓵꓽ ꓙꓽ ꓙꓽ ꓢꓯꓼ ꓕꓵꓼˍ ꓠꓬ ꓚꓵ ꓚꓵ ꓑꓯꓹ ꓟꓶˍ ꓟ ꓔꓯ ꓪ ꓓꓴ ꓥꓳ꓿ ꓖꓳ ꓟ ꓑꓶꓸ ꓓꓴ ꓠꓲ ꓪꓴ-ꓢ ꓣꓱꓽ ꓛꓰ ꓑꓯꓹ ꓟꓶ ꓠꓹ ꓟ꓾ ꓪꓴ-ꓢ ꓶꓼ ꓤ ꓫꓱꓹ ꓤ ꓑꓯꓹ ꓟꓶ ꓠꓹ ꓟ ꓠꓬ ꓪꓴ-ꓢ ꓡꓰ ꓖꓶ ꓔ ꓟ ꓢꓯꓼ ꓪꓽ꓾ ꓪꓴ-ꓢ ꓡꓰ ꓖꓶ ꓔ ꓟ ꓙꓽ ꓜꓲꓼ ꓠꓲꓹ ꓢꓲ ꓠꓲꓹ꓾ ꓪꓴ-ꓢ ꓡꓰ ꓖꓶ ꓔ ꓟ ꓒꓴ ꓤ ꓫꓵ ꓤ ꓔꓯ ꓟꓽ ꓡꓳꓼ ꓟꓽ ꓛꓲ ꓟꓽ ꓟꓬꓽ ꓥ ꓟꓽ ꓐꓯ ꓐꓯ ꓣꓳ ꓔꓯ ꓪꓴ-ꓢ ꓡꓰ ꓖꓶ ꓔ ꓟ ꓔꓯ ꓮ ꓡꓲ ꓐ ꓡ ꓮ ꓡꓲ ꓢꓯꓼ ꓕꓵꓼ ꓢꓴ ꓠꓬ ꓶꓼ ꓤ ꓫꓱꓹ ꓤ ꓑꓯꓹ ꓟꓶ ꓡ ꓓꓴ ꓥꓳ꓿ ꓟ-ꓕꓲ ꓕꓶ 25 ꓕꓱ 29 ꓝꓲꓸ ꓗꓪ ꓮ ꓡꓲ ꓐꓯˍ ꓥ ꓐꓯˍ ꓠꓬ ꓟꓽ ꓙꓳˍ ꓢꓴ ꓠꓯꓸꓼ ꓗꓪ ꓐꓰ ꓣꓴ ꓓꓳ ꓗꓷ ꓢꓲ ꓙꓳˍ ꓢꓴ ꓔꓯ ꓖꓶ ꓓꓴ ꓥꓳ ꓐꓰ ꓕꓱ ꓡꓱ ꓐꓯˍ ꓡꓳ꓿ ꓑꓯꓹ ꓟꓶ ꓢꓷꓸˍ ꓟ ꓠꓬ ꓟꓽ ꓢꓲ ꓕꓵꓼ ꓢꓴ ꓠꓯꓸꓼ ꓗꓪ ꓠꓬ ꓙꓳˍ ꓟ ꓡꓰ ꓟꓶ ꓡ ꓓꓴ ꓥꓳ꓿ ꓢꓯꓼ ꓕꓵꓼ ꓢꓴ ꓔꓯ ꓠꓬ ꓪꓴ-ꓢ ꓬꓲ ꓐꓶꓹ ꓖꓶ ꓓꓴ ꓥꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓣꓳ ꓪꓴ-ꓢ ꓖꓶ ꓡ ꓟ ꓟꓬꓽ ꓥ ꓣꓳ ꓥ ꓟꓽ ꓐꓯ ꓐꓰ ꓣꓳ ꓮ ꓕꓯ ꓥ ꓟꓲ ꓢꓯꓼ ꓕꓵꓼ ꓢꓴ ꓠꓬ ꓕꓲ ꓠꓬꓲ ꓕꓲ ꓠꓬꓲ ꓪꓴꓽ ꓡ ꓟꓳꓻ ꓡ ꓓꓴ ꓥꓳ꓿ ꓕꓱ ꓟ ꓟꓲ ꓠꓯ ꓕꓲ ꓒꓳꓹ ꓔꓯ ꓢꓲ ꓐꓯˍ ꓟ ꓥ ꓪ꓿ ꓪꓴ-ꓢ ꓕꓲ ꓒꓳꓹ ꓔꓯ ꓢꓲ ꓗꓪ ꓥ ꓟꓲ ꓖꓳ ꓟ ꓡꓰ ꓐꓰ ꓕꓲ ꓡꓰ ꓥ ꓡꓳ꓿ ꓪꓴ-ꓢ ꓠꓬ ꓢꓯꓼ ꓕꓵꓼ ꓢꓴ ꓔꓯ ꓚꓵ ꓚꓵ ꓖꓶ ꓡ ꓓꓴ ꓥꓳ꓿ ꓥꓳ ꓙꓱ ꓕꓶ 31 ꓕꓱ 10 ꓝꓲꓸ ꓗꓪ ꓐꓰ 31 ꓝꓲꓸ ꓗꓪ ꓛꓳꓽ ꓠꓬꓲ ꓠꓬ ꓮ ꓡꓲ ꓡꓳꓸ ꓟꓳˍ ꓥ ꓐꓯ ꓠꓬ ꓙꓲˍ ꓟ ꓐꓰ ꓔꓱꓹˍ ꓟ ꓤ ꓐꓶꓽ ꓤ ꓠꓬ ꓒꓵꓽ ꓡꓳ ꓢꓷꓸ ꓟꓽ ꓞꓲ ꓒꓵꓽˍ ꓡꓳ ꓐꓰ ꓕꓱ ꓡꓱ ꓐꓯˍ ꓡꓳ꓿ ꓕꓱ ꓡꓱ ꓙꓲˍ ꓟ ꓐꓰ ꓔꓱꓹˍ ꓟ ꓤ ꓟꓶ ꓠꓬ ꓬꓲ ꓦꓲ ꓢꓲ ꓒꓽ ꓔꓯ ꓙꓲˍ ꓟ ꓖꓶ ꓢꓲ ꓠꓲ ꓟꓽ ꓙꓲˍ ꓟ ꓮ ꓕꓯ ꓥ ꓟꓲ ꓟꓽ ꓬꓰ꓿ ꓬꓲ ꓠꓬ ꓬꓲ ꓦꓲ ꓢꓲ ꓒꓽ ꓔꓯ ꓢꓷꓸ ꓠꓲꓹ ꓖꓶ ꓐ ꓡ ꓡꓳ꓿ ꓕꓲ ꓞꓲꓼ ꓕꓲ ꓑ ꓙꓲˍ ꓟ ꓖꓶ ꓐ ꓡ ꓡꓳ ꓐꓰ ꓕꓱ ꓡꓱ ꓐꓯˍ ꓡꓳ꓿ ꓕꓱ ꓟ ꓠꓬ ꓙꓲˍ ꓟ ꓐꓰ ꓔꓱꓹˍ ꓟ ꓤ ꓟꓶ ꓤ ꓡꓰ ꓐꓰ ꓣꓳ ꓥ ꓟꓲ ꓙꓲˍ ꓟ ꓐꓰ ꓔꓱꓹˍ ꓟ ꓤ ꓟꓶ ꓤ ꓠꓬ ꓦꓲ ꓢꓲ ꓒꓽ ꓔꓯ ꓕꓲ ꓞꓲꓼ ꓕꓲ ꓑ ꓠꓲꓹ ꓟ ꓢ ꓡꓲ ꓝꓲ ꓙꓲˍ ꓟ ꓖꓶ ꓐ ꓡ ꓟ ꓡꓰ ꓐꓰ ꓕꓲ ꓡꓰ ꓣꓳ ꓥ ꓟꓲ ꓪꓴ-ꓢ ꓠꓯꓸꓼ ꓗꓪ ꓔꓱꓹˍ ꓟ ꓐꓰ ꓙꓲˍ ꓟ ꓬꓰ ꓢꓲ ꓠꓲ ꓔꓱꓹˍ ꓟ ꓙꓲˍ ꓟ ꓐꓰ ꓔꓱꓹˍ ꓟ ꓤ ꓟꓶ ꓤ ꓡꓰ ꓐꓰ ꓪꓴ-ꓢ ꓔꓯ ꓙꓲˍ ꓟ ꓖꓶ ꓢꓲ ꓠꓲ ꓮ ꓕꓯ ꓥ ꓟꓲ ꓪꓴ-ꓢ ꓠꓲꓹ ꓡꓶꓽ ꓔꓯ ꓛꓳˍ ꓠꓬ ꓒꓵꓽ ꓡꓳꓹ ꓬꓰ ꓟ ꓒꓵꓽ ꓡꓳ ꓡꓰ ꓐꓰ ꓣꓳ ꓠꓬ ꓗꓷ ꓡ ꓓꓴ ꓥꓳ꓿ ꓮꓸ ꓓꓲꓽ ꓒꓵꓽˍ ꓟ ꓣꓳ ꓒꓬꓱꓼ ꓡ ꓓꓴ ꓥꓳ꓿ ꓶꓼ ꓤ ꓫꓱꓹ ꓤ ꓑꓯꓹ ꓟꓶ ꓢꓴ ꓣꓳ ꓒꓬꓱꓼ ꓡ ꓓꓴ ꓥꓳ꓿ ꓣꓱꓽ ꓛꓰ ꓑꓯꓹ ꓟꓶ ꓢꓴ ꓔꓲ ꓞꓲ ꓔꓲ ꓑ ꓢꓯꓼ ꓟꓬ ꓑꓯꓹ ꓟꓶ ꓢꓴ ꓣꓳ ꓒꓬꓱꓼ ꓡ ꓓꓴ ꓥꓳ꓿